ꓠꓲꓹ ꓠꓯꓸ ꓟ ꓬꓲꓼ ꓤ ꓠꓬꓲ ꓤ ꓐꓴ ꓮꓽ ꓙꓵ ꓞꓳ ꓧꓪꓸ ꓢ ꓠꓯ ꓠꓬ ꓘꓴ ꓜꓲ ꓞꓳ ꓟꓴ ꓘꓴ ꓠꓯꓸ ꓗꓪ ꓢ ꓠꓽ ꓕꓲ ꓠꓽ ꓟ ꓢꓲ ꓒꓽ ꓦꓬꓼ ꓠꓬꓲ ꓥ ꓡꓳ꓿ ꓶꓼ ꓓꓳ ꓫꓱꓹ ꓓꓳ ꓕꓳ ꓶ ꓗꓪ ꓣꓳ ꓐ ꓙꓽ ꓪ ꓟ ꓠꓬ ꓟ-ꓕꓲ ꓕꓳ ꓶ 4 ꓕꓱ 12 ꓝꓲꓸ ꓗꓪ ꓐꓰ 23 ꓝꓲꓸ ꓗꓪ ꓥ ꓡꓳ꓿ ꓗꓳ ꓡꓱ ꓔꓲꓹ ꓒ ꓬꓳ-ꓦ ꓔꓯ ꓐꓱ ꓓꓵꓽ ꓗꓪ ꓐꓱ ꓗꓷ ꓗꓸ ꓠꓬ ꓢꓲ ꓒꓽ ꓬꓰ-ꓢꓴ ꓠꓬ ꓟꓸ ꓟꓲ ꓚ ꓪꓴꓸ ꓔꓴˍ ꓟ ꓟꓸ ꓟꓲ ꓥ ꓡꓳ꓿ ꓢꓲ ꓒꓽ ꓬꓰ-ꓢꓴ ꓠꓬ ꓬꓲ ꓝꓲ ꓓꓴ ꓐꓴ ꓔꓯ ꓢꓲ ꓢꓲ ꓠꓬꓲ ꓬꓲ ꓬꓰ ꓠ ꓔ ꓟ ꓟꓵꓽ ꓬꓲꓻ ꓙꓬ ꓟ ꓟꓸ ꓟꓲ ꓥ ꓡꓳ꓿ ꓣꓳ ꓟꓸ ꓟꓲ ꓕꓱ ꓟ ꓔꓯ ꓡꓳꓸ ꓠꓬꓲ ꓠꓬ ꓠꓬꓲꓽ ꓫꓵꓽ ꓣꓳ ꓢꓷꓸ ꓪ ꓓꓻ ꓡꓳ꓿ ꓕꓲ ꓫꓵꓽ ꓟ ꓠꓬ ꓗꓳ ꓡꓱ ꓔꓲꓹ ꓒ ꓬꓳ-ꓦ ꓠꓬ ꓢꓲ ꓒꓽ ꓬꓰ-ꓢꓴ ꓢꓲ ꓡ ꓟ ꓔꓯ ꓙ ꓖꓴ ꓘꓳꓽ ꓢꓴ ꓙ ꓖꓴ ꓫꓬꓹ ꓢꓴ ꓥ ꓡꓳ꓿ ꓬꓲ ꓠꓬ ꓬꓲ ꓟꓬꓱꓽ ꓬꓰ ꓓꓳ ꓡꓰ ꓠꓬ ꓢꓴ ꓡꓰ ꓬꓲ ꓔꓯ ꓣꓴ ꓔꓯꓹ ꓬꓳ꓾ ꓢꓴ ꓡꓰ ꓬꓲ ꓔꓯ ꓐꓱ ꓓꓴꓽ ꓗꓪ ꓗꓷ ꓗꓷ꓿ ꓬꓲ ꓥ ꓟꓲ ꓠꓲꓹ ꓒꓴ ꓗꓹ ꓞꓲꓼ ꓡꓳ꓿ ꓮ ꓡꓲꓳ ꓐꓯ ꓠꓬ ꓬꓲ ꓠꓬ ꓟꓲ ꓠꓯ ꓕꓱ ꓟ ꓗꓪ ꓡꓻ ꓟ ꓠꓬ ꓢꓲ ꓒꓽ ꓬꓰ-ꓢꓴ ꓙ ꓖꓴ ꓙꓽ ꓖꓶ ꓠꓹ ꓟ ꓬꓲ ꓡꓻ ꓟ ꓑꓶꓸ ꓓꓴ ꓬꓲ ꓟꓬꓱꓽ ꓬꓰ ꓖꓴ ꓡꓰ ꓠꓬ ꓬꓲ ꓠꓬ ꓗꓹ ꓞꓲꓼ ꓞꓲꓼ ꓡꓰ ꓐꓰ ꓢꓴ ꓡꓰ ꓤꓲ ꓡ ꓟ ꓢꓴ ꓡꓰ ꓔꓲꓸ ꓡ ꓟ ꓢꓴ ꓡꓰ ꓐꓱ ꓓꓴꓽ ꓗꓪ ꓧꓳꓽ ꓖꓶˍ ꓟ ꓔꓯ ꓘꓳ ꓣꓴ ꓗꓷꓳ꓿ ꓕꓱ ꓟ ꓡꓰ ꓐꓰ ꓢꓲ ꓒꓽ ꓬꓰ-ꓢꓴ ꓠꓬ 30 ꓘꓳꓼ ꓐꓰ ꓬꓲ ꓮꓽ ꓐꓽ ꓮ ꓟ ꓡꓯꓼ ꓚꓳꓸ ꓡꓯꓼ ꓖꓴ ꓗꓪ ꓚꓬꓹ ꓗꓷ ꓠꓬ ꓟꓵꓽ ꓬꓲ ꓪꓴꓸ ꓔꓴ ꓬꓰˍ ꓡꓳ꓿ ꓬꓲ ꓠꓬ ꓮꓸ ꓫꓵ ꓑꓶꓸ ꓓꓴ ꓟꓲ ꓠꓯ ꓕꓱ ꓟ ꓗꓪ ꓐꓰ ꓡꓻ ꓟ ꓐꓰ ꓮꓸ ꓫꓵ ꓬꓰ ꓠꓹ ꓟ ꓬꓲ ꓢꓷꓸˍ ꓡꓳ꓿ ꓗꓳ ꓡꓱ ꓠꓬꓲ ꓣꓳ ꓥ ꓟꓲ ꓟꓲ ꓠꓯ ꓕꓱ ꓟ ꓗꓪ ꓞꓲ ꓡ ꓟ ꓠꓬ ꓮꓸ ꓫꓵ ꓑꓶꓸ ꓓꓴ ꓡꓻ ꓡ ꓐꓯˍ ꓟ ꓢꓷꓸ ꓠ ꓗꓹ ꓟ ꓠꓬ ꓠꓽ ꓑ ꓕꓲ ꓬꓳꓸ ꓚꓰꓼ ꓕꓲ ꓡꓰ ꓟ ꓥꓳ꓿ ꓗꓳ ꓡꓱ ꓔꓲꓹ ꓒ ꓬꓳ-ꓦ ꓠꓬ ꓢꓲ ꓒꓽ ꓬꓰ-ꓢꓴ ꓙ ꓖꓴ ꓫꓬꓹ ꓠꓹ ꓟ ꓬꓲ ꓡꓻ ꓡꓳ꓿ ꓕꓱ ꓟ ꓡꓰ ꓐꓰ ꓢꓲ ꓒꓽ ꓬꓰ-ꓢꓴ ꓠꓬ ꓞꓳ ꓤ ꓐꓱ ꓶ ꓫꓵꓻ ꓙ ꓠꓹ ꓟ ꓬꓲ ꓡꓻ ꓡꓳ꓿ ꓞꓳ ꓤ ꓔꓯ ꓚꓬꓴ ꓠꓹ ꓟ ꓬꓲ ꓡꓻ ꓡꓳ꓿ ꓞꓳ ꓤ ꓔꓯ ꓪꓴ-ꓢ ꓐꓯ ꓘꓶ ꓐꓯ ꓟꓸ ꓖꓶ ꓠꓹ ꓟ ꓬꓲ ꓞꓲ ꓡ ꓡꓳ꓿ ꓗꓳ ꓡꓱ ꓠꓬꓲ ꓣꓳ ꓥ ꓟꓲ ꓕꓱ ꓟ ꓟꓲ ꓠꓯ ꓕꓱ ꓟ ꓗꓪ ꓡꓻ ꓟ ꓠꓬ ꓮꓸ ꓫꓵ ꓑꓶꓸ ꓓꓴ ꓡꓻ ꓡ꓿ ꓣꓳ ꓠꓬ ꓠꓱꓸ ꓦꓱꓽ ꓗꓪ ꓐꓰ ꓡꓻ ꓟ ꓑꓶꓸ ꓓꓴ ꓠꓱꓸ ꓦꓱꓽ ꓗꓪ ꓚꓱꓹ ꓙꓰ ꓥꓳ꓿ ꓗꓳ ꓡꓱ ꓥ ꓟꓲ ꓕꓱ ꓠꓬꓲꓽ ꓗꓴꓸ ꓞꓲꓼ ꓗꓪ ꓣꓳ ꓮꓸ ꓫꓵ ꓑꓶꓸ ꓓꓴ ꓟꓲ ꓠꓯ ꓕꓱ ꓟ ꓗꓪ ꓞꓲ ꓡ ꓡ꓿ ꓣꓳ ꓠꓬ ꓟꓲ ꓠꓯ ꓕꓱ ꓟ ꓗꓪ ꓪꓴ-ꓢ ꓐꓯ ꓘꓶ ꓔꓯ ꓠ ꓠꓹ ꓢꓲ ꓠꓬꓲ ꓕꓲ ꓠꓬꓲ ꓕꓲ ꓠꓬꓲ ꓧꓪ ꓙꓽ ꓧꓪ ꓓꓳ ꓟ ꓗꓪ ꓚꓰ ꓖꓴ ꓡ ꓖꓴ ꓗꓪ ꓙ ꓫꓱꓽ ꓟ ꓮꓽ ꓙꓵ ꓗꓪ ꓪꓴ-ꓢ ꓔꓯ ꓟꓽ ꓟꓲ ꓡꓰ ꓡꓰ ꓪꓰ ꓪꓴ-ꓢ ꓐꓰ ꓕꓲ ꓞꓳ ꓮꓽ ꓙꓵ ꓠꓹ ꓟ ꓕꓲ ꓠꓬꓲ ꓙꓳ ꓠꓬ ꓬꓲ ꓐꓰ ꓕꓲ ꓞꓲꓼ ꓕꓲ ꓑ ꓢꓲ ꓡꓲ ꓟ ꓫꓬꓼ ꓟꓬ ꓘꓳ ꓣꓴ ꓠꓴ ꓟꓶ ꓠꓹ ꓟ ꓬꓲ ꓐꓰ ꓕꓲ ꓪꓽ ꓔꓬ ꓠꓹ ꓟ ꓣꓳ ꓟꓲ ꓠꓯ ꓕꓱ ꓟ ꓗꓪ ꓡꓻ ꓡꓳ꓿ ꓕꓱ ꓟ ꓔꓯ ꓝꓲ ꓔ ꓠ ꓗꓹ ꓡꓳ꓿ ꓣꓳ ꓠꓬ ꓟꓲ ꓠꓯ ꓕꓱ ꓟ ꓗꓪ ꓕꓲ ꓑꓹ ꓤ ꓡꓰ ꓪꓽ ꓔꓬ ꓡꓳ꓿ ꓕꓲ ꓑꓹ ꓤ ꓔꓬ ꓟ ꓦꓬꓼ ꓠꓬꓲ ꓗꓪ ꓣꓳ ꓬꓲ ꓜꓲꓼ ꓙꓳ ꓟ ꓟꓬꓱꓽ ꓔꓯ ꓬꓰ ꓠ ꓔ ꓡꓳ꓿ ꓗꓳ ꓡꓱ ꓔꓲꓹ ꓒ ꓬꓳ-ꓦ ꓠꓬ ꓢꓲ ꓒꓽ ꓬꓰ-ꓢꓴ ꓙ ꓖꓴ ꓫꓬꓹ ꓖꓶ ꓟ ꓗꓪ ꓐꓰ ꓬꓲ ꓜꓲ ꓔꓯ ꓖꓳ ꓗꓪ ꓣꓱꓽ ꓗꓷꓳ꓿ ꓕꓱ ꓟ ꓡꓰ ꓐꓰ ꓢꓲ ꓒꓽ ꓬꓰ-ꓢꓴ ꓥ ꓟꓲ ꓬꓲ ꓬꓰ ꓠ ꓔ ꓟ ꓟꓬꓱꓽ ꓥ ꓟ ꓞꓳ ꓤ ꓔꓯ ꓚꓬꓴ ꓙ ꓠꓹ ꓟ ꓟꓬꓱꓽ ꓗꓪ ꓬꓰ ꓠꓹ ꓟ ꓬꓲ ꓚꓴꓽ ꓬꓲ ꓬꓲ ꓘꓪꓽ ꓗꓳ ꓓꓱ ꓔꓯ ꓖꓶ ꓗꓷꓳ꓿ ꓕꓱ ꓟ ꓡꓰ ꓐꓰ ꓣꓳ ꓥ ꓟꓲ ꓬꓲ ꓝꓲꓸ ꓒꓲ ꓡꓯꓸ ꓠꓬ ꓟꓲ ꓔ ꓟ ꓗꓪ ꓐꓰ ꓓꓳ ꓙꓰ ꓪ ꓟ ꓢꓲ ꓟ ꓡꓰ ꓐꓰ ꓕꓲ ꓠꓬꓲ ꓡꓰ ꓕꓲ ꓠꓬꓲ ꓞꓳ ꓫꓱꓽ ꓙ ꓗꓪ ꓣꓳ ꓠꓬ ꓢꓲ ꓒꓽ ꓬꓰ-ꓢꓴ ꓗꓪ ꓐꓰ ꓡ ꓟ ꓑꓶꓸ ꓓꓴ ꓢꓲ ꓒꓽ ꓬꓰ-ꓢꓴ ꓚꓬꓹ ꓗꓪ ꓙꓰ ꓥꓳ ꓐꓰ ꓠꓬꓲ ꓟ ꓠꓯꓸꓼ ꓗꓪ ꓮ ꓕꓯˍ ꓟꓲ ꓓꓵꓽ ꓤ ꓔ ꓠ ꓗꓹ ꓡꓳ꓿ ꓕꓱ ꓟ ꓠꓬ ꓬꓲ ꓪꓴꓸ ꓕꓲ ꓫꓵꓽ ꓣꓳ ꓔꓯ ꓢꓲ ꓡꓲ ꓝꓲˍ ꓟ ꓥ ꓡꓳ꓿ ꓠꓬꓲ ꓫꓵꓽ ꓕꓲ ꓫꓵꓽ ꓟ ꓠꓬ ꓣꓳ ꓔꓯ ꓠꓬ ꓢꓲ ꓒꓽ ꓬꓰ-ꓢꓴ ꓡꓰ ꓘꓴꓻ ꓔ ꓡꓳ꓿ ꓣꓳ ꓡꓰ ꓢꓲ ꓒꓽ ꓬꓰ-ꓢꓴ ꓔꓯ ꓢꓲ ꓔ ꓫꓵꓽ ꓟ ꓥ꓿ ꓢꓲ ꓒꓽ ꓡꓰ ꓣꓳ ꓔꓯ ꓢꓲ ꓔ ꓡꓳ꓿ ꓟꓸ ꓟꓲ ꓕꓳ ꓗꓪ ꓓꓵꓽ ꓟ ꓡꓰ ꓐꓰ ꓠꓴ ꓠꓬ ꓥꓪ ꓔꓯ ꓢꓲ ꓔ ꓫꓵꓽ ꓟ ꓥ꓾ ꓥꓪ ꓠꓬ ꓠꓴ ꓔꓯ ꓢꓲ ꓔ ꓡꓳ ꓐꓰ ꓢꓲ ꓒꓽ ꓬꓰ-ꓢꓴ ꓐꓯˍ ꓟ ꓡꓰ ꓐꓰ ꓣꓳ ꓠꓬ ꓕꓲ ꓗꓹ ꓕꓲ ꓘꓪ ꓣꓳ ꓟꓽ ꓓꓵꓽ ꓤ ꓠꓬ ꓣꓳ ꓔꓬ ꓟ ꓤꓲ ꓣꓳ ꓢꓲ ꓔ ꓟ ꓤꓲ ꓔꓯ ꓣꓳ ꓢꓲ ꓔ ꓥꓳ ꓐꓰ ꓓꓵꓽ ꓙꓽ ꓗꓴˍ ꓡꓳ꓿ ꓥꓪ ꓠꓬ ꓔꓲ ꓒ ꓬꓰ ꓠꓹ ꓟ ꓢꓲ ꓔ ꓡꓳ꓿ ꓥꓪ ꓠꓬ ꓔꓲ ꓟ ꓬꓰ ꓠꓹ ꓟ ꓢꓲ ꓔ ꓡꓳ꓿ ꓥꓪ ꓠꓬ ꓦꓲ ꓘꓴꓽ ꓗꓪ ꓔꓲ ꓬꓰ ꓠꓹ ꓟ ꓢꓲ ꓗꓷꓳ ꓓꓵꓽ ꓙꓽ ꓞꓷꓹ ꓗꓷꓳ꓿ ꓕꓱ ꓡꓱ ꓐꓰ ꓠꓴ ꓓꓵꓽ ꓙꓽ ꓔꓬ ꓟꓲ ꓓꓵꓽ ꓙꓽ ꓔꓬ ꓗꓪ ꓡꓳ꓿ ꓖꓳ ꓡꓱ ꓥ ꓟꓲ ꓚꓱ ꓚꓱ ꓣꓳ ꓔꓯ ꓢꓲ ꓔ ꓟ ꓠꓬ ꓢꓲ ꓒꓽ ꓬꓰ-ꓢꓴ ꓥ ꓡꓳ꓿ ꓠꓴ ꓔꓯ ꓦꓲ ꓕꓴꓽ ꓗꓪ ꓔꓲ ꓠꓹ ꓟ ꓬꓲ ꓡꓰ ꓠꓴ ꓠꓲꓹ ꓟ ꓠꓯꓸꓼ ꓗꓪ ꓧꓳꓽ ꓔ ꓟ ꓑꓶꓸ ꓓꓴ ꓠꓴ ꓠꓬ ꓦꓲ ꓕꓴꓽ ꓗꓪ ꓔꓲ ꓠꓲꓹ ꓫꓵˍ ꓟ ꓠꓲꓹ ꓟ ꓙꓳ ꓡ ꓡꓳ꓿ ꓕꓱ ꓟ ꓡꓰ ꓐꓰ ꓠꓴ ꓔꓲ ꓒ ꓬꓰ-ꓢꓴ ꓥ ꓡ꓾ ꓔꓲ ꓟ ꓬꓰ-ꓢꓴ ꓥ ꓡ꓾ ꓟꓸ ꓒ ꓬꓰ-ꓢꓴ ꓥ ꓡ꓾ ꓟꓸ ꓟ ꓬꓰ-ꓢꓴ ꓥ ꓡ꓾ ꓮꓽ ꓙꓵ ꓠꓬ ꓪꓴ-ꓢ ꓠꓬ ꓕꓲ ꓣꓳ ꓘꓳ ꓡꓰ ꓠꓲꓹ ꓟ ꓠꓯꓸꓼ ꓗꓪ ꓬꓲ ꓮ ꓡꓲ ꓠꓲꓹ ꓫꓵˍ ꓠꓬ ꓮ ꓡꓲ ꓢꓲ ꓔ ꓟ ꓥ ꓡꓳ꓿ ꓖꓳ ꓡꓱ ꓠꓬꓲ ꓜꓲꓼ ꓠꓬ ꓘꓪ ꓟꓽ ꓫꓵ꓿ ꓖꓳ ꓡꓱ ꓠꓬꓲ ꓜꓲꓼ ꓠꓬ ꓢꓴ ꓕꓲ ꓫꓬꓹ ꓓꓻ ꓡ ꓐꓰ ꓐꓯ ꓟꓽ ꓛꓵ꓿ ꓮ ꓡꓲꓳ ꓐꓯ ꓠꓬ ꓣꓳ ꓠꓬ ꓪꓴ-ꓢ ꓡꓰ ꓢꓲ ꓔ ꓟ ꓟꓶ ꓢꓴ ꓥ ꓡꓳ꓿ ꓖꓳ ꓡꓱ ꓠꓬꓲ ꓣꓳ ꓕꓱ ꓡꓱ ꓐꓰ ꓕꓲ ꓠꓬꓲ ꓕꓲ ꓠꓬꓲ ꓞꓳ ꓫꓵꓽ ꓙꓬ ꓕꓯ ꓣꓳ ꓮ ꓡꓲ ꓗꓪ ꓔꓬ ꓡ꓾ ꓮꓸ ꓫꓵ ꓬꓲ ꓔꓬ ꓡ ꓐꓯ ꓟ ꓟꓽ ꓬꓳꓸ ꓚꓰꓼ꓿ ꓬꓳꓸ ꓚꓰꓼ ꓟ ꓠꓬ ꓪꓴ-ꓢ ꓡꓰ ꓘꓳ ꓔ ꓟ ꓣꓳ ꓤꓲ ꓗꓪ ꓮ ꓡꓲ ꓐꓰ ꓔꓬ ꓡ꓾ ꓮ ꓡꓲ ꓐꓰ ꓒꓵꓽ ꓒꓵꓽ ꓡꓰ ꓔꓬ ꓡ ꓐꓯ ꓟ ꓔꓯ ꓓꓵꓽ ꓙꓽ ꓠꓬꓲ ꓕꓴ ꓥ ꓡꓳ꓿ ꓖꓳ ꓡꓱ ꓠꓬꓲ ꓟꓲ ꓠꓯ ꓕꓲ ꓟ ꓗꓪ ꓕꓲ ꓑꓹ ꓤ ꓪ ꓔꓬ ꓟ ꓣꓳ ꓠꓬ ꓧꓹ ꓟ ꓜꓲꓻ ꓟ ꓬꓲ ꓔꓯ ꓡꓰ ꓮ ꓕꓯˍ ꓟꓲ ꓬꓲ ꓢꓲ ꓠꓬꓲ ꓖꓼ ꓞꓳ ꓢꓲ ꓠꓬꓲ ꓞꓳ ꓙꓳ ꓞꓳ ꓙꓳ ꓙꓬ ꓥꓳ ꓐꓯ ꓠꓬ ꓪꓴ-ꓢ ꓡꓰ ꓖꓶ ꓤ ꓫꓱꓹ ꓤ ꓖꓶ ꓡ ꓟ ꓟꓽ ꓞꓲ ꓕꓲ ꓣꓳ ꓕꓲ ꓑ ꓢꓲ ꓡꓲ ꓟ ꓬꓲ ꓫꓬꓼ ꓟꓬ ꓟꓶ ꓡ ꓥꓳ ꓐꓰ ꓢꓲ ꓛꓬ ꓕꓳ ꓗꓪ ꓐꓰ ꓣꓳ ꓔꓯ ꓐꓯ ꓟꓴ ꓖꓶ ꓡ ꓔꓬ ꓟ ꓦ ꓫꓬꓼ ꓪ ꓖꓶ ꓡ ꓔꓬ ꓟ ꓥ ꓡꓳ꓿ ꓮꓽ ꓙꓵ ꓢꓴ ꓔꓯ ꓢꓸ ꓟꓳ꓿